ꓮꓽ ꓚꓵ ꓢꓴ ꓧꓪ ꓧꓪ ꓠꓬꓲ ꓠꓬꓲ ꓫꓬꓹ ꓕꓳ ꓬꓲ ꓠꓹ ꓟ ꓞꓲ ꓠꓬ ꓡꓴꓽ ꓗꓹ ꓕꓳ ꓶ 19 ꓕꓱ 11 ꓝꓲꓸ ꓗꓪ ꓐꓰ 28 ꓝꓲꓸ ꓗꓪ ꓛꓲ ꓣꓳ ꓥꓳ꓿ ꓑ ꓫꓬꓼ ꓐꓴ ꓠꓬ ꓬꓰ-ꓢꓴ ꓔꓯ ꓕꓱ ꓡꓱ ꓠ ꓠꓹ ꓕꓱ ꓡꓱ ꓙꓱ-ꓣꓴ-ꓢ-ꓡꓱ ꓒ ꓕꓲ ꓗꓪ ꓫꓱ ꓙꓲ ꓬꓲ ꓕꓯ ꓬꓲ ꓪꓽ ꓠꓬ ꓪꓴ-ꓢ ꓗꓴꓷꓼ ꓞꓼ ꓐꓰ ꓓꓳ ꓡ ꓥꓳ ꓐꓰ ꓓꓳ ꓙ ꓠꓬꓲ ꓬꓰ-ꓢꓴ ꓡꓰ ꓔꓯ ꓥꓳ ꓕꓲ ꓟ ꓕꓱ ꓡꓱ ꓐꓰ ꓖꓶˍ ꓡꓳ꓿ ꓢꓲ ꓒ ꓕꓲ ꓣꓳ ꓠꓬ ꓪ ꓔꓲ ꓙꓵꓽ ꓪ ꓟꓶ ꓡꓲ ꓗꓸ ꓠꓯ ꓦꓲ ꓗꓪ ꓬꓲꓼ ꓡ ꓠꓹ ꓟ ꓶꓻ ꓤ ꓟ ꓟꓴ ꓗꓪ ꓙꓰˍ ꓡꓳ꓿ ꓬꓲ ꓠꓬ ꓬꓲ ꓛꓳ ꓑꓸ 10 ꓣꓳ ꓔꓯ ꓘꓴ ꓓꓰ ꓡ ꓢꓲ ꓬꓲ ꓪꓽ ꓔꓯ ꓒꓴ ꓕꓲ ꓣꓳ ꓕꓲ ꓟꓲ ꓠꓽ ꓖꓶ ꓢꓲ ꓠꓬꓲ ꓥꓪ ꓟꓽ ꓬꓲꓼ ꓡ ꓕ ꓑꓳ ꓕꓱ ꓟ ꓡꓰ ꓶꓻ ꓡꓰ ꓟꓴ ꓐꓯ ꓖꓶˍ ꓡꓳ꓿ ꓬꓲ ꓑ ꓫꓬꓼ ꓐꓴ ꓠꓽ ꓬꓲ ꓔꓯ ꓠꓲꓹ ꓜꓳ ꓢꓲ ꓗꓸ ꓠꓯꓸ ꓢꓲ ꓗꓪ ꓝꓲ ꓓꓴ ꓕꓲ ꓧꓳꓽ ꓝꓲ ꓩꓴ ꓗꓷ ꓢꓲ ꓠꓬꓲ ꓥꓪ ꓠꓴꓽ ꓠꓬ ꓕꓱ ꓕꓲ ꓣꓳ ꓔꓯ ꓥꓪ ꓠꓴꓽ ꓪ ꓔꓲ ꓣꓱꓽ ꓜꓲ ꓠꓲꓹ ꓟꓽ ꓫꓵ ꓐꓰ ꓐꓯ ꓖꓶ ꓬꓲ ꓝꓲˍ ꓡꓳ꓿ ꓖꓳ ꓡꓱ ꓥ ꓟꓲ ꓬꓲ ꓪ ꓔꓲ ꓙꓵꓽ ꓪ ꓟꓶ ꓡꓰ ꓢꓲ ꓬꓲ ꓡ ꓕꓯ ꓶꓻ ꓡꓰ ꓟꓴˍ ꓟ ꓗꓪ ꓐꓰ ꓮꓽ ꓟꓬꓹ ꓛꓲ ꓒꓳꓹ ꓟꓶˍ ꓟ ꓢꓷꓸ ꓡꓰ ꓠꓹ ꓟ ꓬꓲ ꓡꓰ ꓒꓴ ꓡꓰ ꓙꓱ ꓔ ꓟ ꓛꓳ ꓑꓸ ꓐꓴ ꓔꓯ ꓘꓴ ꓓꓰ ꓡ ꓝꓲˍ ꓡꓳ꓿ ꓬꓲ ꓪꓴꓸ ꓕꓲ ꓣꓳ ꓠꓬ ꓬꓲ ꓟꓲꓽ ꓙꓰ ꓗꓪ ꓡ ꓢꓲ ꓬꓲ ꓔꓯ ꓢꓲ ꓒꓳꓹ ꓠꓴ ꓒꓴ ꓕꓲ ꓟꓲ ꓠꓹ ꓟ ꓠꓬ ꓝꓮꓲ 10 ꓟꓲ ꓠꓹ ꓒꓳꓹ ꓟꓶ ꓡꓰꓳ ꓐꓯˍ ꓡꓳ꓿ ꓖꓳ ꓡꓱ ꓠꓬ ꓬꓲ ꓡꓰ ꓬꓲ ꓔꓯ ꓮꓽ ꓘꓶꓸ ꓙꓲˍ ꓥꓳ꓿ ꓙꓲˍ ꓟ ꓛꓳ ꓑꓸ ꓠꓴ ꓠꓬ ꓮꓸ ꓓꓲꓽ ꓣꓳˍ ꓟ ꓟꓬꓱꓽ ꓗꓪ ꓦ ꓡꓱ ꓐꓳˍ ꓠꓬꓲ ꓠꓴ ꓔꓯ ꓡꓳ ꓒꓱ 10 ꓟ ꓙꓲꓽ ꓝꓲˍ ꓥꓳ ꓐꓰ ꓖꓶˍ ꓡꓳ꓿ ꓠꓬꓲ ꓣꓳ ꓕꓲ ꓣꓳ ꓟ ꓟꓲ ꓡ ꓢꓲ ꓢꓲ ꓒꓳꓹ ꓠꓴ ꓒꓴ ꓕꓲ ꓟꓲ ꓠꓹ ꓟ ꓠꓬ ꓝꓮꓲ ꓥꓪ ꓟꓲ ꓠꓹ ꓒꓳꓹ ꓟꓶ ꓡꓰꓳ ꓐꓯˍ ꓡꓳ꓿ ꓬꓲ ꓡꓰ ꓬꓲ ꓔꓯ ꓠꓴ ꓔꓯ ꓟꓲ ꓡꓳ ꓒꓱ ꓥꓪ ꓟ ꓙꓲꓽ ꓝꓲˍ ꓥꓳ ꓐꓰ ꓖꓶˍ ꓡꓳ꓿ ꓝꓮꓲ ꓕꓲ ꓣꓳ ꓡ ꓢꓲ ꓬꓲ ꓔꓯ ꓢꓲ ꓒꓳꓹ ꓠꓬꓲ ꓠꓹ ꓠꓴ ꓒꓴ ꓖꓳ ꓕꓲ ꓟꓲ ꓠꓹ ꓟ ꓠꓬ ꓕꓱ ꓗꓪ ꓓꓻ ꓢꓯꓼ ꓡꓳ꓿ ꓟꓶ ꓙ ꓡꓰ ꓕꓱ ꓢꓲ ꓫꓬꓹ ꓔ ꓡꓳ꓿ ꓮ ꓡꓲꓳ ꓐꓰ ꓠꓬ ꓠꓴ ꓠꓽ ꓞꓳ ꓦꓶ ꓥ ꓠꓬꓲ ꓠꓴ ꓔꓯ ꓥꓪ ꓙꓳˍ ꓡꓳ꓿ ꓠꓴ ꓠꓽ ꓟꓽ ꓩꓴ ꓔ ꓟ ꓗꓪ ꓟꓲ ꓣꓴ ꓬꓲ ꓢꓲ ꓟꓽ ꓫꓵꓸ ꓔ ꓟ ꓗꓪ ꓟꓲ ꓫꓬꓹ ꓬꓰˍ ꓡꓳ ꓐꓯˍ ꓡꓳ꓿ ꓬꓲ ꓡꓰ ꓬꓲ ꓔꓯ ꓙꓲ ꓖꓴ ꓟꓽ ꓙꓳ ꓟ ꓛꓳ ꓑꓳ ꓠꓴ ꓙꓲ ꓛꓰ ꓐꓯ ꓘꓶꓽ ꓗꓪ ꓐꓰ ꓠꓴ ꓔꓯ ꓥꓪ ꓐꓯ ꓟꓴ ꓞꓰꓽˍ ꓥꓳ꓿ ꓥꓪ ꓠꓽ ꓞꓳ ꓦꓶ ꓥ ꓢꓲ ꓟꓽ ꓩꓴ ꓔ ꓟ ꓗꓪ ꓣꓳ ꓢꓴ ꓥ ꓢꓲ ꓟꓽ ꓫꓵꓸ ꓔ ꓟ ꓗꓪ ꓫꓸ ꓢꓴ ꓥ ꓟ ꓠꓴ ꓢꓷꓸˍ ꓠꓬ ꓥꓪ ꓡ ꓕꓯ ꓒꓴ ꓬꓲ ꓐꓶꓻ ꓟꓶ ꓠꓹ ꓟ ꓮꓸ ꓫꓵ ꓪꓴꓸ ꓠꓬꓲ ꓥꓪ ꓒꓴ ꓔꓯ ꓒꓴ ꓞꓳ ꓦꓲ ꓗꓪ ꓟꓽ ꓗꓶ ꓔ ꓡ ꓐꓯˍ ꓡꓳ꓿ ꓖꓳ ꓡꓱ ꓢꓲ ꓪ ꓔꓲ ꓡꓰ ꓖꓳ ꓗꓪ ꓦꓲ ꓞꓹ ꓢꓴ ꓔꓯ ꓬꓲ ꓙꓳˍ ꓟ ꓒꓴ ꓕꓲ ꓟꓲ ꓠꓹ ꓟ ꓬꓲ ꓔꓯ ꓐꓰ ꓣꓴ ꓢꓲ ꓢꓲ ꓟꓲ ꓠ ꓙꓳ ꓢꓴ ꓖꓳ ꓕꓲ ꓣꓳ ꓔꓯ ꓖꓶ ꓐꓯˍ ꓡꓳ꓿ ꓬꓲ ꓪꓽ ꓡꓰ ꓬꓲ ꓔꓯ ꓢꓲ ꓒꓽꓳ꓾ ꓬꓲ ꓠꓽ ꓢꓲ ꓟꓲ ꓠ ꓙꓳˍ ꓡꓳ ꓐꓯˍ ꓕꓯ ꓪ ꓔꓲ ꓡꓰ ꓠꓴ ꓪꓽ ꓔꓯ ꓥꓪ ꓐꓰ ꓖꓶˍ ꓠꓬꓲ ꓙꓳ ꓢꓴ ꓥ ꓔ ꓑꓳꓸ ꓔꓲ ꓠꓬ ꓡꓴꓽ ꓖꓶˍ ꓢꓯꓼ ꓥꓳ꓿ ꓟꓽ ꓙꓳ ꓢꓴ ꓔꓯ ꓠꓽ ꓬꓲ ꓙꓳˍ ꓟ ꓟꓲ ꓡꓴ ꓔꓯ ꓙꓰˍ ꓥꓳ꓿ ꓥꓪ ꓔꓯ ꓬꓲ ꓪꓽ ꓪ ꓔꓲ ꓣꓱꓽ ꓝꓲ ꓠꓲꓹ ꓟꓽ ꓫꓵ ꓢꓴ ꓛꓴꓽ ꓙꓳ ꓢꓴ ꓕꓱ ꓕꓲ ꓧꓳꓽ ꓟ ꓔꓯ ꓖꓳ ꓔꓯ ꓡ ꓢꓲ ꓥꓪ ꓟꓲꓽ ꓙꓰ ꓗꓪ ꓢꓰꓼ ꓖꓶ ꓐꓯˍ ꓥꓳ ꓐꓯˍ ꓡꓳ꓿ ꓬꓰ-ꓢꓴ ꓕꓱ ꓡꓱ ꓐꓰ-ꓓꓳ-ꓡꓲ ꓠꓬ ꓡꓰ ꓫꓵ ꓙꓱ-ꓣꓴ-ꓢ-ꓡꓱ ꓗꓪ ꓓꓰ ꓙꓰˍ ꓡꓳ꓿ ꓮ ꓟꓶ ꓣꓳ ꓗ ꓟ ꓠꓬ ꓪꓴ-ꓢ ꓓꓳ ꓫꓵ ꓓꓳ ꓗꓪ ꓐꓰ ꓥ ꓡꓳ꓿